ꓮ ꓪꓰ ꓲ ꓡꓲ ꓢꓴ ꓢ ꓪꓰ ꓢꓲ ꓘꓳ ꓣꓴ ꓠ ꓠꓹ ꓫꓬ ꓗ ꓔꓬ ꓢꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲꓽ ꓫꓬ ꓕꓳ ꓥ ꓟ ꓟꓽ ꓘꓳ ꓕꓳ 4 ꓕꓱ 21 ꓝꓲꓸ ꓗꓪ ꓐꓰ 25 ꓝꓲꓸ ꓗꓪ ꓟ ꓢꓲꓽ ꓫꓬ ꓕꓳ ꓗꓪ ꓐꓰ ꓣꓳ ꓦ ꓫꓬ ꓪꓽ ꓣꓳ ꓓꓴ ꓬꓲ ꓡꓯ꓿ ꓠꓬꓲꓸ ꓠꓬꓲ ꓢꓲꓽ ꓫꓬ ꓕꓳ ꓗꓪ ꓠꓬ ꓣꓳ ꓔꓯ ꓔꓯ ꓥꓳ ꓠꓬꓲ ꓫꓱ ꓬꓲ ꓢꓲ ꓠꓬꓲ ꓐꓯ ꓟꓴ ꓖꓶ ꓡ ꓔꓬ ꓡꓳ꓿ ꓬꓲ ꓪꓴꓸ ꓕꓲ ꓫꓵꓽ ꓟ ꓠꓬ ꓟꓬ ꓡꓴ ꓐꓯ ꓟ ꓡꓯꓸ ꓪꓽ ꓔꓯ ꓠꓬ ꓗꓸ ꓞꓼ ꓜꓴꓽ ꓟ ꓠꓯꓸ ꓗꓪ ꓣꓳ ꓕꓱ ꓡꓰ ꓐꓰ ꓗꓷ ꓔ ꓢꓲ ꓠꓬꓲ ꓚꓱꓺ ꓔ ꓟꓽ ꓠ ꓐꓰ ꓐꓯ ꓟ ꓐꓰ ꓝꓮꓲ ꓔꓯ ꓥꓳ ꓕꓲ ꓫꓵꓽ ꓟ ꓠꓬ ꓣꓳ ꓡꓰ ꓢꓴ ꓔꓯ ꓮ ꓡꓲ ꓐꓰ ꓜꓳꓽ ꓖꓶ ꓠꓬ ꓮ ꓡꓲ ꓐꓰ ꓬꓰ ꓖꓶ ꓠꓬ ꓢꓴ ꓟꓲ ꓣꓳ ꓔꓯ ꓕꓲ ꓟ ꓕꓲ ꓡꓯꓸ ꓐꓰ ꓣꓳ ꓔꓯ ꓜꓳꓽ ꓖꓶ ꓬꓰ ꓖꓶ ꓡ ꓥꓳ ꓐꓰ ꓠꓬꓲꓸ ꓠꓬꓲ ꓟ ꓢꓲꓽ ꓫꓬ ꓕꓳ ꓗꓪ ꓣꓳ ꓔꓯ ꓐꓯ ꓟꓴ ꓖꓶ ꓡ ꓔꓬ ꓡꓳ꓿ ꓠꓬꓲꓸ ꓠꓬꓲ ꓟ ꓬꓲꓼ ꓤ ꓠꓬꓲ ꓤ ꓐꓴ ꓔꓯ ꓥꓳ ꓬꓲ ꓪꓴꓸ ꓕꓲ ꓫꓵꓽ ꓟ ꓠꓬ ꓣꓳ ꓔꓯ ꓮꓸ ꓫꓵ ꓐꓯ ꓟꓴ ꓖꓶ ꓡ ꓔꓬ ꓡ ꓐꓯ ꓠꓬ ꓟꓬ ꓡꓴ ꓡꓯꓸ ꓪꓽ ꓐꓯ ꓟ ꓠꓬ ꓜꓴꓽ ꓟ ꓗꓸ ꓞꓼ ꓠꓯꓸ ꓗꓪ ꓚꓱꓺ ꓔ ꓟꓽ ꓠ ꓟ ꓕꓲ ꓡꓯꓸ ꓓꓽ ꓪꓴꓸ ꓟꓳꓻ ꓓꓰ ꓡꓰ ꓟ ꓮ ꓟꓳꓸ ꓟꓳꓻ ꓗꓪ ꓗꓶꓸ ꓔ ꓢꓲ ꓠꓬꓲ ꓡꓬꓸ ꓓꓴ ꓥ ꓡꓳ꓿ ꓕꓱ ꓟ ꓠꓬ ꓣꓳ ꓔꓯ ꓮꓸ ꓫꓵ ꓐꓯ ꓟꓴ ꓖꓶ ꓡ ꓔꓬ ꓡ ꓐꓯ ꓠꓬ ꓪꓴ-ꓢ ꓡꓰ ꓣꓳ ꓔꓯ ꓟꓬ ꓡꓴ ꓡꓰ ꓐꓰ ꓡꓬꓸ ꓟ ꓣꓳ ꓛꓰ ꓡꓯꓼ ꓢꓴ ꓮꓽ ꓟꓬꓹ ꓖꓶ ꓔ ꓡꓳ꓿ ꓕꓱ ꓟ ꓠꓬ ꓕꓲ ꓣꓳ ꓞꓳ ꓕꓲ ꓣꓳ ꓪꓴ-ꓢ ꓡꓰ ꓖꓶ ꓔ ꓟ ꓣꓳ ꓛꓰ ꓡꓯꓼ ꓢꓴ ꓣꓳ ꓔꓯ ꓟꓵ ꓫꓴ ꓡ ꓗꓳ꓿ ꓕꓲ ꓣꓳ ꓟ ꓠꓬ ꓝꓮꓲ ꓫꓬ ꓗꓪ ꓥꓳ꓿ ꓕꓲ ꓣꓳ ꓟ ꓠꓬ ꓠꓯ ꓞꓲ ꓟꓸ ꓒ ꓬꓲ ꓗꓪ ꓥꓳ꓿ ꓕꓲ ꓣꓳ ꓟ ꓠꓬ ꓢꓲ ꓠꓲ ꓟꓸ ꓒ꓾ ꓕꓲ ꓣꓳ ꓟ ꓠꓬ ꓠꓱꓸ ꓐꓯꓼ ꓣꓱꓽ ꓫꓵꓽ ꓣꓱꓽ ꓙꓰ ꓟꓸ ꓒ ꓬꓲ ꓫꓱꓽ ꓙꓰ ꓬꓲ ꓗꓪ ꓥꓳ꓿ ꓡꓯꓼ ꓢꓴ ꓐꓯ ꓟ ꓟꓵ ꓫꓴ ꓡ ꓗꓳ꓿ ꓖꓳ ꓡꓱ ꓐꓯ ꓥ ꓟꓲ ꓪꓴ-ꓢ ꓡꓰ ꓖꓶ ꓡ ꓟ ꓡꓯꓼ ꓢꓴ ꓣꓳ ꓔꓯ ꓜꓳꓽ ꓠꓬ ꓕꓱ ꓣꓳ ꓔꓯ ꓜꓳꓽ ꓟ ꓪꓴ-ꓢ ꓡꓰ ꓖꓶ ꓡ ꓟ ꓡꓯꓼ ꓢꓴ ꓗꓪ ꓐꓰ ꓢꓴ ꓔꓯ ꓬꓰ ꓙ ꓠꓬꓲ ꓙ ꓔꓳꓹ ꓙ ꓡꓯꓽ ꓘꓳ ꓠꓹ ꓟ ꓥ ꓡꓳ꓿ ꓝꓲ ꓛꓬ ꓑꓱꓸ ꓶ ꓡꓰ ꓣꓳ ꓬꓰ ꓔꓬ ꓠꓬ ꓕꓱ ꓟ ꓠꓽ ꓟꓬ ꓡꓴ ꓔꓯ ꓜꓴꓽ ꓟ ꓗꓸ ꓞꓼ ꓠꓯꓸ ꓗꓪ ꓗꓶꓸ ꓔ ꓟ ꓔꓯ ꓫꓱꓸ ꓡꓳ꓿ ꓕꓱ ꓡꓱ ꓗꓶꓸ ꓔ ꓠꓬ ꓪꓴ-ꓢ ꓠꓽ ꓣꓳ ꓔꓯ ꓖꓶ ꓔ ꓟ ꓟꓬ ꓡꓴ ꓔꓯ ꓬꓲ ꓡꓰ ꓡꓬꓸ ꓓꓻ ꓟ ꓮꓸ ꓔꓳꓸ ꓔꓯ ꓬꓲ ꓡꓰ ꓫꓵꓼ ꓗꓷ ꓢꓲ ꓠꓬꓲ ꓣꓳ ꓔꓯ ꓜꓳꓽ ꓟ ꓣꓳ ꓫꓵꓽ ꓬꓲ ꓡꓰ ꓖꓶ ꓡ ꓟ ꓡꓯꓼ ꓢꓴ ꓔꓯ ꓥ ꓟꓲ ꓬꓲ ꓡꓰ ꓔꓯꓹ ꓬꓲ ꓙꓰ ꓥꓳ ꓐꓰ ꓣꓳ ꓔꓯ ꓠꓬꓲꓸ ꓠꓬꓲ ꓟ ꓢꓲꓽ ꓫꓬ ꓕꓳ ꓗꓪ ꓐꓯ ꓟꓴ ꓖꓶ ꓡ ꓔꓬ ꓡꓳ꓿ ꓝꓮꓲ ꓔꓯ ꓫꓵꓽ ꓠꓬꓲꓽ ꓫꓵꓽ ꓕꓲ ꓫꓵꓽ ꓟ ꓠꓬ ꓣꓳ ꓡꓰ ꓢꓴ ꓔꓯ ꓜꓳꓽ ꓖꓶ ꓟ ꓕꓲ ꓡꓯꓸ ꓢꓴ ꓟꓲ ꓣꓳ ꓔꓯ ꓜꓳꓽ ꓖꓶ ꓡ ꓥꓳ ꓐꓰ ꓢꓲ ꓒꓽ ꓬꓰ-ꓢꓴ ꓣꓳ ꓔꓯ ꓕꓱ ꓡꓱ ꓐꓯ ꓖꓶ ꓡ ꓡꓳ꓿ ꓕꓱ ꓟ ꓠꓬ ꓮꓸ ꓫꓵ ꓐꓯ ꓔꓬ ꓡ ꓐꓯ ꓠꓬ ꓣꓳ ꓬꓲꓻ ꓗꓷ ꓟ ꓮꓽ ꓙꓵ ꓟꓲꓽ ꓐꓬꓱꓼ ꓘꓶꓽ ꓮꓽ ꓙꓵ ꓠꓬ ꓣꓳ ꓡꓰ ꓕꓲ ꓠꓬꓲ ꓜꓳꓽ ꓠꓬ ꓣꓳ ꓡꓰ ꓝꓮꓲ ꓚꓱꓹ ꓬꓲꓼ ꓢꓲ ꓠꓬꓲ ꓣꓳ ꓡꓰ ꓘꓹ ꓪ ꓥꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓣꓳ ꓫꓵꓻ ꓘꓳꓼ ꓡꓯꓹ ꓕꓯ ꓠꓽ ꓣꓳ ꓫꓵꓻ ꓟ ꓑꓶꓸ ꓓꓴ ꓗꓪ ꓢꓴ ꓡꓰ ꓣꓳ ꓚꓲ ꓛꓬ ꓐꓱ ꓶ ꓫꓵꓻ ꓟꓽ ꓠ꓿ ꓣꓳ ꓫꓵꓻ ꓓꓴ ꓠꓬ ꓣꓳ ꓚꓲ ꓛꓬ ꓐꓱ ꓶ ꓫꓵꓻ ꓓꓴ ꓠꓬ ꓣꓳ ꓚꓲ ꓛꓬ ꓫꓵꓻ ꓪ ꓥꓳ꓿ ꓣꓳ ꓚꓲ ꓛꓬ ꓘꓹ ꓪ ꓟ ꓣꓳ ꓚꓲ ꓛꓬ ꓣꓳ ꓢ ꓙꓵ ꓪ ꓟ ꓮꓽ ꓙꓵ ꓠꓬ ꓣꓳ ꓕꓲ ꓣꓳ ꓔꓯ ꓡꓰ ꓣꓳ ꓢ ꓙꓵ ꓠ ꓗꓹ ꓡꓳ꓿ ꓕꓱ ꓟ ꓑꓶꓸ ꓓꓴ ꓠꓬꓲ ꓣꓳ ꓮ ꓡꓲ ꓐꓰ ꓢꓴ ꓔꓯ ꓬꓰ ꓖꓶ ꓮ ꓡꓲ ꓐꓰ ꓧꓹ ꓟ ꓬꓰ ꓗꓷ ꓠꓬ ꓪꓴ-ꓢ ꓐꓱ ꓮ ꓡꓲ ꓐꓰ ꓬꓲꓼ ꓗꓷ ꓠꓬ ꓪꓴ-ꓢ ꓗꓸ ꓠꓯꓸ ꓫꓵ ꓮ ꓡꓲ ꓐꓰ ꓞꓳ ꓗꓷ ꓠꓬ ꓕꓲ ꓞꓳ ꓟ ꓕꓲ ꓡꓯꓸ ꓣꓳ ꓔꓯ ꓟꓶ ꓥꓳ ꓐꓰ ꓢꓲ ꓒꓽ ꓬꓰ-ꓢꓴ ꓣꓳ ꓔꓯ ꓐꓯ ꓟꓴ ꓖꓶ ꓡ ꓔꓬ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ ꓪꓴ-ꓢ ꓡꓰ ꓖꓶ ꓡ ꓟ ꓣꓱꓽ ꓛꓰ ꓡꓯꓼ ꓢꓴ ꓮꓽ ꓙꓵ ꓔꓯ ꓣꓳ ꓡꓰ ꓣꓱꓽ ꓢꓲ ꓠꓬꓲ ꓕꓲ ꓣꓳ ꓞꓳ ꓕꓲ ꓣꓳ ꓬꓲꓻ ꓙ ꓔꓳꓹ ꓙ ꓡꓯꓽ ꓘꓳ ꓓꓴ ꓥ ꓡꓳ꓿ ꓕꓲ ꓣꓳ ꓞꓳ ꓕꓲ ꓣꓳ ꓥꓪ ꓠꓬ ꓓꓻ ꓡꓳ꓾ ꓥꓪ ꓠꓬ ꓕꓲ ꓫꓵꓽ ꓬꓲ ꓗꓪ ꓡꓳ꓾ ꓥꓪ ꓠꓬ ꓖꓳ ꓫꓵꓽ ꓬꓲ ꓗꓪ ꓡꓳ ꓐꓰ ꓐꓯ ꓢꓲ ꓓꓻ ꓜꓲꓽ ꓚꓱꓹ ꓓꓴ ꓟꓽ ꓥ꓿ ꓕꓲ ꓣꓳ ꓞꓳ ꓕꓲ ꓣꓳ ꓠꓲꓹ ꓧꓳ ꓫꓵꓽ ꓧꓳ ꓢꓲ ꓠꓬꓲ ꓬꓲ ꓬꓲ ꓟꓽ ꓗꓴꓸ ꓟ ꓗꓪ ꓣꓳ ꓬꓲꓻ ꓙ꓾ ꓣꓳ ꓬꓲ ꓟꓽ ꓗꓴꓸ ꓟ ꓗꓪ ꓬꓲ ꓬꓲꓻ ꓙ ꓢꓲ ꓠꓬꓲ ꓟꓬꓽ ꓠꓬꓲ ꓠꓬ ꓣꓳ ꓟꓲ ꓠꓯ ꓞꓳ ꓤ ꓮꓽ ꓙꓵ ꓠꓬ ꓟꓳꓻ ꓗꓪ ꓗꓴꓷꓼ ꓗꓪ ꓢꓲ ꓬꓲ ꓒꓵꓽ ꓪ ꓠꓹ ꓟ ꓣꓳ ꓫꓬꓼ ꓕꓵꓼ ꓔꓬ ꓢꓴ ꓮꓽ ꓙꓵ ꓢꓴ ꓥ ꓡꓳ꓿ ꓕꓲ ꓡꓬꓸ ꓥ ꓡꓳ꓿ ꓕꓱ ꓟ ꓑꓶꓸ ꓓꓴ ꓠꓬꓲ ꓕꓲ ꓣꓳ ꓞꓳ ꓕꓲ ꓣꓳ ꓠꓬꓲ ꓬꓲꓻ ꓙ ꓔꓳꓹ ꓙ ꓡꓯꓽ ꓘꓳ ꓢꓲ ꓠꓬꓲ ꓟꓳꓻ ꓗꓪ ꓗꓴꓷꓼ ꓗꓪ ꓕꓲ ꓡꓬꓸ ꓐꓰ ꓙꓲ ꓠꓹ ꓟ ꓪꓴ-ꓢ ꓡꓰ ꓣꓳ ꓔꓯ ꓮꓽ ꓘꓶꓸ ꓐꓰ ꓬꓲ ꓝꓲ ꓠꓲꓹ ꓫꓵ ꓟ ꓥ ꓡꓳ ꓐꓰ ꓣꓳ ꓢꓷꓸ ꓠ ꓗꓹ ꓡꓳ꓿ ꓕꓱ ꓟ ꓑꓶꓸ ꓓꓴ ꓠꓬꓲ ꓣꓳ ꓕꓲ ꓣꓳ ꓞꓳ ꓕꓲ ꓣꓳ ꓪꓴ-ꓢ ꓡꓰ ꓖꓶ ꓡ ꓟ ꓠꓬꓲ ꓟꓳꓻ ꓓꓴ ꓡꓯꓸ ꓪ ꓣꓳ ꓛꓲ ꓡꓯꓼ ꓢꓴ ꓡꓰ ꓣꓳ ꓣꓱꓽ ꓢꓲ ꓠꓬꓲ ꓢꓴ ꓔꓯ ꓣꓳ ꓮ ꓡꓲ ꓐꓰ ꓜꓳꓻ ꓖꓶ ꓠꓬ ꓣꓳ ꓟꓶ ꓟ ꓕꓲ ꓡꓬꓸ ꓐꓰ ꓢꓴ ꓔꓯ ꓣꓳ ꓧꓹ ꓟ ꓮꓽ ꓟꓬꓹ ꓜꓳꓻ ꓖꓶ ꓟꓶ ꓘꓴ ꓠꓹ ꓟ ꓬꓲ ꓖꓶ ꓟꓶ ꓘꓴ ꓠꓹ ꓟ ꓣꓳ ꓫꓬꓼ ꓕꓵꓼ ꓡꓯ ꓐꓰ ꓠꓬꓲꓸ ꓠꓬꓲ ꓟ ꓢꓲ ꓫꓬ ꓕꓳ ꓗꓪ ꓐꓰ ꓪꓴ-ꓢ ꓡꓰ ꓣꓳ ꓔꓯ ꓐꓯ ꓟꓴ ꓖꓶ ꓡ ꓔꓬ ꓟ ꓥ ꓡꓳ꓿